ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓪꓰ ꓡꓰ ꓢꓴ ꓢꓰꓽ ꓔꓯ ꓠ ꓠꓹ ꓢꓲ ꓖꓶ ꓔꓬ ꓢꓴ ꓮꓽ ꓙꓵ ꓢꓴ ꓧꓪ ꓧꓪ꓿ ꓠꓬꓲ ꓠꓬꓲ ꓠꓽ ꓦꓲ ꓠꓬꓲ ꓕꓱ ꓕꓲ ꓠꓬꓲ ꓗꓪ ꓣꓳ ꓐꓳ ꓐ ꓙ ꓪ ꓠꓹ ꓟ ꓠꓬ ꓢꓲ ꓫꓬ ꓕꓳ ꓶ ꓔꓱꓹ ꓕꓽ ꓟ ꓔꓲ ꓒ ꓪ ꓔꓲ ꓢꓲ ꓙ ꓟꓳ ꓙ ꓘꓶ ꓙꓵꓻ ꓠꓲꓹ ꓙꓱ ꓒꓶꓻ ꓟ ꓬꓲ ꓟꓴꓽ ꓗꓪ ꓡꓰ ꓫꓴ ꓔꓯ ꓣꓳ ꓐꓳ ꓠ ꓠꓹ ꓪ ꓓꓴ ꓥꓳ꓿ ꓔ ꓪꓴ ꓠꓬ ꓠꓬꓲ ꓠꓬꓲ ꓕꓲ ꓠꓬꓲ ꓡꓱ ꓐꓱ ꓶ ꓦ ꓢꓰꓽ ꓪ ꓠꓹ ꓟ ꓢꓲ ꓫꓬ ꓕꓳ ꓶ ꓔꓯ ꓒꓳꓹ ꓬꓲ ꓟꓲꓽ ꓗꓪ ꓐꓰ ꓔꓱꓹ ꓕꓽ ꓖꓶ ꓡ ꓥꓳ꓿ ꓮꓽ ꓙꓵ ꓢꓴ ꓔꓯ ꓧꓪꓸ ꓧꓪ ꓠꓬꓲꓸ ꓠꓬꓲ ꓢꓲ ꓒꓽ ꓬꓰ ꓠꓬ ꓘꓴ ꓞꓳ ꓟꓴꓽ ꓘꓳ ꓠꓯꓸꓼ ꓗꓪ ꓐꓰ ꓚꓬꓴ ꓢꓲ ꓒꓽ ꓬꓰ-ꓢꓴ ꓙꓲ-ꓢꓴ ꓟꓲ ꓠꓯ ꓗꓪ ꓦꓵꓻ ꓡ ꓟ ꓔꓯ ꓡꓳꓸ ꓠꓬꓲ ꓔꓬ ꓟ ꓙꓵ ꓮ ꓪꓯꓸ ꓓꓴ ꓠꓬꓲ ꓫꓵꓽ ꓠꓽ ꓟ ꓢꓲ ꓒꓽ ꓬꓰ ꓠꓬꓲ ꓥ ꓡꓳ꓿ ꓠꓬꓲꓸ ꓠꓬꓲ ꓢꓲ ꓒꓽ ꓬꓰ ꓠꓬꓲ ꓗꓪ ꓪꓴꓸ ꓠꓹ ꓟ ꓢꓲꓽ ꓫꓬ ꓕꓳ ꓶ ꓠꓬ ꓡꓴꓽ ꓘꓹ ꓕꓳ ꓶ 3 ꓕꓱ 1 ꓝꓲꓸ ꓗꓪ ꓐꓰ 6 ꓝꓲꓸ ꓗꓪ ꓛꓲ ꓥ ꓢꓲ ꓠꓬꓲ ꓢꓲꓽ ꓫꓬ ꓕꓳ ꓶ ꓗꓪ ꓗꓳ ꓓꓵ ꓔꓲꓸ ꓒ ꓬꓳ-ꓦ ꓦꓵꓻ ꓡ ꓟ ꓚꓱꓹ ꓔꓯ ꓐꓳ ꓔ ꓟ ꓢꓲꓽ ꓫꓬ ꓕꓳ ꓶ ꓢꓲ ꓟꓲ ꓥ ꓡꓳ꓿ ꓗꓳ ꓓꓵ ꓔꓲꓸ ꓒ ꓬꓳ-ꓦ ꓠꓬ ꓡꓲ ꓛꓲ ꓟꓴꓽ ꓫꓴ ꓗꓪ ꓔꓬ ꓢꓲ ꓠꓬꓲ ꓝꓴꓲ ꓔꓯ ꓖꓼ ꓖꓶ ꓟꓶ ꓠꓹ ꓟ ꓐꓱ ꓶ ꓔꓴ ꓙ ꓒꓳꓹ ꓡꓲ ꓡ ꓢꓴ ꓔꓯ ꓗꓳ ꓓꓵ ꓔꓲꓹ ꓖꓶˍ ꓟ ꓟꓸ ꓟꓲ ꓔꓯ ꓚ ꓗꓷ ꓟ ꓟꓲ ꓥ ꓡꓳ꓿ ꓝꓮꓲ ꓗꓳ ꓓꓵ ꓔꓲꓸ ꓒ ꓬꓳ-ꓦ ꓡꓰ ꓢꓲ ꓒꓽ ꓚ ꓖꓴ ꓠꓴ ꓪꓽ ꓙ ꓖꓶ ꓬꓲ ꓚꓱꓹ ꓔꓱꓹ ꓔꓱꓹ ꓐꓰ ꓫꓬꓹ ꓡꓳꓸ ꓘꓴ ꓥ ꓔ ꓑꓳꓸ ꓔꓯ ꓡꓴ ꓐꓲ ꓡꓲ ꓝꓲ ꓪꓽ ꓡꓳꓸ ꓪꓽ ꓔ ꓮꓽ ꓙꓵ ꓔꓯ ꓵ ꓡꓲ ꓝꓲ ꓐꓰ ꓓꓴꓽ ꓙ ꓒꓳꓹ ꓡꓲ ꓡ ꓠꓹ ꓟ ꓐꓱ ꓟꓸ ꓟꓲ ꓚ ꓗꓷ ꓟ ꓟꓲ ꓥ ꓡꓳ꓿ ꓗꓳ ꓓꓵ ꓔꓲꓸ ꓒ ꓬꓳ-ꓦ ꓟꓸ ꓟꓲ ꓚ ꓗꓷ ꓟ ꓙꓵꓹ ꓕꓯ ꓙꓵꓽ ꓗ ꓟꓸ ꓒ ꓐꓴˍ ꓐꓰ ꓒ-ꓡꓲ-ꓢꓷ ꓐꓴ ꓠꓬ ꓬꓲ ꓪꓽ ꓚꓲ ꓛꓬ ꓮꓽ ꓘꓶꓸ ꓛꓲ ꓙꓵꓻ ꓠꓲꓹ ꓙꓳ ꓢꓴ ꓝꓮꓲ ꓬꓲ ꓪꓽ ꓚꓲ ꓛꓬ ꓠꓬ ꓝꓴꓲ ꓟꓽ ꓙꓳ ꓢꓴ ꓐꓰ ꓬꓲ ꓪꓽ ꓓꓴꓽ ꓙˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓬꓳ-ꓦ ꓠꓬ ꓡꓲ ꓛꓲ ꓟꓴꓽ ꓛꓱ ꓗꓪ ꓔꓬ ꓢꓲ ꓠꓬꓲ ꓫꓸ ꓓꓴ ꓟꓶ ꓓꓴ ꓮꓽ ꓟꓬꓹ ꓛꓲ ꓓꓳꓹ ꓜꓳꓽˍ ꓥ ꓟꓲ ꓝꓴꓲ ꓔꓯ ꓓꓴꓽ ꓙ ꓒꓳꓹ ꓡꓲ ꓡ ꓠꓹ ꓟ ꓐꓱ ꓶ ꓡ ꓞꓳ ꓮꓽ ꓙꓵ ꓔꓯ ꓟꓸ ꓟꓲ ꓚ ꓗꓷ ꓢꓲ ꓠꓬꓲ ꓝꓴꓲ ꓔꓯ ꓓꓴꓽ ꓙ ꓒꓳꓹ ꓡꓲ ꓡ ꓢꓴ ꓐꓴ ꓔꓯ ꓬꓴ-ꓓ ꓣꓱꓽ ꓟ ꓗꓪ ꓗꓳ ꓓꓵ ꓔꓲꓹ ꓖꓶ ꓗꓷ ꓟ ꓟꓲ ꓥ ꓡꓳ꓿ ꓗꓳ ꓓꓵ ꓔꓲꓹ ꓒ ꓬꓳ-ꓦ ꓡꓰ ꓣꓳ ꓮꓽ ꓙꓵ ꓢꓴ ꓠꓬ ꓚꓱꓹ ꓙ ꓟ ꓣꓱꓽ ꓛꓰ ꓘꓳ ꓣꓴ ꓟꓶ ꓠꓹ ꓟ ꓐꓱ ꓶ ꓝꓴꓲ ꓔꓯ ꓓꓴꓽ ꓙ ꓠꓹ ꓟ ꓚꓱꓹ ꓔꓯ ꓟꓸ ꓟꓲ ꓚ ꓗꓷ ꓟ ꓟꓲ ꓥ ꓡꓳ꓿ ꓣꓳ ꓚꓲ ꓛꓬ ꓬꓲꓻ ꓛꓬ ꓗꓷ ꓟ ꓝꓴꓲ ꓝꓴꓲ ꓗꓪ ꓓꓴꓽ ꓡꓰ ꓗꓴˍ ꓟ ꓟꓲ ꓮꓽ ꓟꓬꓹ ꓔꓯ ꓡꓳꓸ ꓗꓷ ꓠꓽ ꓗꓷ ꓠꓹ ꓟ ꓐꓱ ꓶ ꓚꓲ ꓛꓬ ꓚꓱꓹ ꓚꓲ ꓛꓬ ꓓꓴꓽ ꓙ ꓠꓹ ꓟ ꓐꓱ ꓶ ꓙꓳˍ ꓟ ꓟꓲ ꓥ ꓡꓳ꓿ ꓣꓳ ꓠꓬ ꓝꓴꓲ ꓙꓳ ꓢꓴ ꓥ ꓟ ꓪꓴꓸ ꓠꓬꓲ ꓣꓳ ꓝꓴꓲ ꓔꓯ ꓓꓴꓽ ꓙꓽ ꓢꓲ ꓠꓬꓲ ꓪꓴ-ꓢ ꓟꓲꓽ ꓙꓬ ꓗꓪ ꓡ ꓠꓹ ꓟ ꓐꓱ ꓪꓴ-ꓢ ꓠꓬ ꓮꓽ ꓘꓶꓸ ꓛꓲ ꓠꓲꓹ ꓒꓴˍ ꓟ ꓟꓲꓽ ꓥ ꓡꓳ꓿ ꓣꓳ ꓝꓴꓲ ꓔꓯ ꓪꓴ-ꓢ ꓠꓯꓸꓼ ꓗꓪ ꓬꓰ ꓗꓷ ꓟ ꓙꓵꓹ ꓕꓯ ꓪꓴ-ꓢ ꓠꓬ ꓣꓳ ꓝꓴꓲ ꓔꓯ ꓗ ꓖꓶ ꓖꓶ ꓡ ꓟ ꓟꓲꓽ ꓥ ꓡꓳ꓿ ꓮꓸ ꓫꓵ ꓑꓶꓸ ꓓꓴ ꓥ ꓐꓯ ꓠꓬ ꓪꓴ-ꓢ ꓠꓬ ꓠꓴ ꓠꓲꓹ ꓢꓲ ꓒꓽ ꓥ ꓟ ꓪꓴꓸ ꓠꓬꓲ ꓥ ꓡꓳ꓿ ꓣꓳ ꓛꓬꓻ ꓡꓰˍ ꓟ ꓝꓴꓲ ꓔꓯ ꓬꓰ ꓠꓹ ꓟ ꓐꓱ ꓢꓲ ꓒꓽ ꓠꓬ ꓠꓲꓹ ꓒꓴˍ ꓟ ꓟꓲꓽ ꓥ ꓡꓳ꓿ ꓬꓴ-ꓓ ꓡ ꓞꓳ ꓐꓴ ꓠꓬ ꓝꓴꓲ ꓔꓯ ꓢꓷꓸ ꓢꓴ ꓐꓴ ꓥ ꓟ ꓪꓴꓸ ꓠꓬꓲ ꓬꓳ-ꓦ ꓡꓰ ꓝꓴꓲ ꓠꓯꓸꓼ ꓗꓪ ꓐꓰ ꓓꓴꓽ ꓙꓽ ꓒꓳꓹ ꓡꓰ ꓡ ꓠꓹ ꓟ ꓐꓱ ꓟꓸ ꓟꓲ ꓚ ꓗꓷ ꓟ ꓙꓵꓹ ꓕꓯ ꓡ ꓞꓳ ꓮꓽ ꓟꓬꓹ ꓠꓬ ꓓꓴꓽ ꓙꓽ ꓒꓳꓹ ꓡꓰ ꓡ ꓟ ꓟꓲꓽ ꓥ ꓡꓳ꓿ ꓡ ꓞꓳ ꓮꓽ ꓙꓵ ꓠꓬ ꓝꓴꓲ ꓠꓯꓸꓼ ꓗꓪ ꓐꓰ ꓓꓴꓽ ꓙꓽ ꓒꓳꓹ ꓡꓰ ꓡ ꓠꓹ ꓟ ꓐꓱ ꓟꓽ ꓢ ꓟ ꓟꓲꓽ ꓥ ꓡꓳ꓿ ꓮꓸ ꓫꓵ ꓑꓶꓸ ꓓꓴ ꓥ ꓐꓯ ꓠꓬ ꓕꓲ ꓐꓱ ꓠꓬ ꓥꓳꓽ ꓡꓰˍ ꓟ ꓟꓲꓽ ꓔꓯ ꓬꓰ ꓔꓬ ꓥ ꓟꓲ ꓝꓴꓲ ꓔꓯ ꓟꓽ ꓙꓽ ꓜꓲꓼˍ ꓟ ꓪꓴꓸ ꓠꓬꓲ ꓥ ꓡꓳ꓿ ꓠꓬꓲꓸ ꓠꓬꓲ ꓗꓪ ꓐꓰ ꓣꓳ ꓪꓴ-ꓢ ꓟꓲꓽ ꓙꓬ ꓗꓪ ꓮꓸ ꓫꓵ ꓬꓲꓻ ꓛ ꓗꓷ ꓟ ꓔꓯ ꓣꓳ ꓓꓴꓽ ꓙꓽ ꓠꓬꓲ ꓓꓴ ꓬꓰ ꓡꓯ꓿ ꓣꓳ ꓛꓬꓻ ꓡꓰˍ ꓟ ꓝꓴꓲ ꓠꓯꓸꓼ ꓗꓪ ꓓꓴꓽ ꓡꓰ ꓗꓴˍ ꓟ ꓚꓱꓹ ꓮꓽ ꓙꓵ ꓔꓯ ꓡꓳꓺ ꓗꓷ ꓓꓴ ꓬꓰ ꓡꓯ꓿ ꓝꓴꓲ ꓠꓯꓸꓼ ꓗꓪ ꓟꓽ ꓓꓴꓽ ꓡꓰ ꓠꓹ ꓟ ꓐꓱ ꓢꓲ ꓒꓽ ꓔꓯ ꓶꓼ ꓓꓲꓽ ꓪꓽ ꓘꓴ ꓓꓴ ꓬꓰ ꓡꓯ꓿ ꓢꓲ ꓒꓽ ꓦꓵꓻ ꓡ ꓟ ꓙꓵꓻ ꓔꓯ ꓡꓳꓸ ꓠꓬꓲ ꓔꓬ ꓟ ꓙꓵꓻ ꓗꓪ ꓣꓳ ꓠꓲꓹ ꓟ ꓔꓯ ꓢꓲꓽ ꓢꓲꓽ ꓫꓬ ꓫꓬ ꓡꓰ ꓙꓳ ꓝꓲ ꓡꓯ꓿ ꓟꓽ ꓙꓲˍ ꓟ ꓟꓲꓽ ꓮꓽ ꓙꓵ ꓔꓯ ꓡꓳꓺ ꓗꓷ ꓓꓴ ꓬꓰ ꓡꓯ꓿ ꓢꓲ ꓒꓽ ꓠꓲꓹ ꓒꓴˍ ꓟ ꓚꓱꓹ ꓗꓪ ꓞꓳ ꓫꓱꓽ ꓓꓴ ꓬꓰ ꓡꓯ꓿ ꓙꓲˍ ꓟ ꓙꓲ-ꓢꓴ ꓤ ꓕꓲ ꓣꓳ ꓒꓬꓱꓼ ꓡ ꓠꓹ ꓟ ꓐꓱ ꓢꓯꓼ ꓕꓴ ꓓꓴ ꓬꓰ ꓡꓯ꓿ ꓝꓴꓲ ꓔꓯ ꓓꓴꓽ ꓙꓽ ꓒꓳꓹ ꓡꓰ ꓢꓲ ꓠꓬꓲ ꓢꓲ ꓒꓽ ꓠꓲꓹ ꓒꓴˍ ꓟ ꓚꓱꓹ ꓗꓪ ꓞꓳ ꓫꓱꓽ ꓓꓴ ꓬꓰ ꓡꓯ꓿ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓕꓱ ꓕꓲ ꓐꓽ ꓗꓪ ꓠꓬ ꓢꓲ-ꓢꓲ-ꓡꓲ-ꓬ ꓖꓴ ꓢꓲ ꓟꓲ ꓗꓪ ꓐꓰ ꓔꓲ ꓒ ꓪ ꓔꓲ ꓢꓲ ꓙ ꓟꓳ ꓙ ꓘꓶꓽ ꓔꓯ ꓐꓰ ꓟꓽ ꓖꓶ ꓡ ꓥꓳ꓿ ꓮꓽ ꓙꓵ ꓔꓯ ꓧꓪ ꓧꓪ꓿ ꓕꓱ ꓕꓲ ꓠꓽ ꓗꓪ ꓠꓬ ꓕꓳ ꓶ ꓔꓯ ꓠꓲꓹ ꓠꓵ ꓐꓰ ꓐꓯ ꓟ ꓔꓲ ꓒ ꓪ ꓔꓲ ꓢꓲ ꓙ ꓟꓳ ꓙ ꓘꓶꓽ ꓔꓯ ꓐꓯ ꓟꓽ ꓖꓶ ꓠꓲꓹ ꓫꓵˍ ꓡꓳ꓿ ꓠꓲꓹ ꓠꓵˍ ꓟ ꓬꓲꓼ ꓤ ꓠꓬꓲ ꓤ ꓐꓴ ꓜꓲꓻˍ ꓟ ꓕꓳ ꓶ ꓑꓶ ꓠꓬ ꓙꓽ ꓜꓲꓼ ꓠꓲꓹ ꓔꓯ ꓒꓴ ꓖꓶˍ ꓡꓳ꓿ ꓠꓲꓹ ꓟ ꓔꓯ ꓡꓱꓹ ꓢꓴ ꓖꓶˍ ꓡꓳ꓿ ꓣꓳ ꓐꓴ ꓔꓯ ꓢꓯꓼ ꓟꓬ ꓐꓱ ꓶ ꓙꓽ ꓖꓶ ꓖꓶˍ ꓡꓳ ꓐꓰ ꓔꓲ ꓒ ꓪ ꓔꓲ ꓩ-ꓣ-ꓢꓲ ꓡꓰ Letter to Future Priests ꓐꓰ ꓑꓯꓸ ꓟ ꓟꓲ ꓕꓯꓽ ꓢꓲ ꓟ ꓔꓲ ꓒ ꓐꓴ ꓔꓯ ꓖꓶˍ ꓟ ꓕꓳ ꓶ ꓗꓪ ꓐꓳ ꓗꓷꓳ꓿ ꓪꓴ-ꓢ ꓟꓬꓱꓽ ꓟꓯꓼ ꓔꓬ ꓢꓴ ꓐꓴ ꓙꓲ-ꓢꓴ ꓢꓲ ꓤ ꓐꓴ ꓥ ꓟꓲ ꓚ ꓟꓲ ꓟꓴꓽ ꓗꓪ ꓕꓳ ꓶ ꓐꓴ ꓔꓯ ꓵˍ ꓟ ꓗꓪ ꓠꓲꓹ ꓘꓪ ꓫꓵˍ ꓥꓳ꓿ ꓕꓱ ꓟ ꓥ ꓟꓲ ꓣꓳ ꓕꓲ ꓣꓳ ꓡꓰ ꓕꓲ ꓣꓳ ꓞꓳ ꓙꓳ ꓚꓴ ꓔꓯ ꓫꓬꓹ ꓔꓱꓹˍ ꓟ ꓥ ꓡꓳ꓿ ꓢꓳ ꓜꓲꓽ ꓓꓴ ꓢꓳ ꓦꓲ ꓐꓴ ꓗꓪ ꓕꓳ ꓶ ꓔꓯ ꓥ ꓟꓲ ꓟꓬꓽ ꓠꓬꓲ ꓧꓳꓽ ꓢꓲ ꓟꓸ ꓖꓶ ꓠꓹ ꓟ ꓐꓱ ꓶ ꓕꓵꓼ ꓪ ꓖꓶˍ ꓟ ꓕꓳ ꓶ ꓔꓯ ꓔꓲ ꓒ ꓪ ꓔꓲ ꓠꓬ 7 ꓦ ꓟ 17 ꓠꓬꓲ ꓕꓯ ꓐꓳ ꓗꓷ ꓢꓲ 8 ꓦ ꓟ 4 ꓠꓬꓲ ꓢꓲ ꓒ ꓦꓬꓼ ꓠꓬꓲ ꓕꓯ ꓐꓱ ꓖꓶ ꓗꓷ ꓟ ꓕꓳ ꓶ ꓗꓪ ꓟꓳꓼ ꓪ ꓓꓻˍ ꓡꓳ꓿ ꓕꓳ ꓶ ꓕꓱ ꓟ ꓔꓯ ꓐꓳˍ ꓟ ꓬꓲ ꓔꓶ ꓚꓴꓽ ꓠꓬ ꓕꓳ ꓶ ꓔꓯ ꓠꓲꓹ ꓠꓵˍ ꓟ ꓠꓲꓹ ꓟ ꓔꓯ ꓦꓵꓻ ꓓꓳ ꓖꓶˍ ꓟ ꓗꓪ ꓐꓰ ꓟꓲ ꓕꓯꓽ ꓢꓲ ꓟ ꓦꓬꓼ ꓠꓬꓲ ꓗꓪ ꓔꓲ ꓒ ꓒꓬꓱꓼ ꓡ ꓠꓹ ꓟ ꓚ ꓖꓶ ꓔꓬ ꓟ ꓐꓯ ꓓꓯ ꓐꓴ ꓤꓶꓻ ꓔꓯ ꓬꓲ ꓚꓰ ꓗꓪ ꓐꓰ ꓒꓳꓹ ꓡꓶ ꓙꓰ ꓠꓹ ꓟ ꓖꓳ ꓡꓱ ꓢꓲˍ ꓡꓰ ꓕꓳ ꓶ ꓟꓬꓱꓽ ꓔꓯ ꓟꓬꓽ ꓠꓬꓲ ꓪꓴꓸ ꓓꓵ ꓗꓷ ꓔ ꓢꓲ ꓬꓰ ꓠꓹ ꓟ ꓔꓶ ꓚꓴꓽ ꓥ ꓡꓳ ꓐꓰ ꓔꓲ ꓒ ꓪ ꓔꓲ ꓡꓰ ꓐꓯ ꓡꓳ꓿ ꓕꓳ ꓶ ꓠꓬ ꓔꓲ ꓒ ꓐꓴ ꓤꓶꓻ ꓔꓯ ꓔꓱꓹ ꓚꓵˍ ꓟ ꓚꓴ ꓗꓪ ꓞꓳ ꓫꓱꓽ ꓠꓹ ꓟ ꓢꓷꓸ ꓠꓲꓹ ꓖꓶ ꓢꓲ ꓠꓬꓲ ꓫꓬꓹ ꓔꓱꓹ ꓖꓶˍ ꓡꓳ꓿ ꓖꓳ ꓟ ꓡꓰ ꓐꓰ ꓞꓳ ꓫꓱꓽ ꓥꓳꓽ ꓬꓲ ꓫꓵꓽ ꓬꓲ ꓙꓰ ꓗꓪ ꓐꓰ ꓜꓲꓽ ꓖꓴ ꓮꓽ ꓟꓬꓹ ꓟꓶ ꓡꓰ ꓝꓲˍ ꓡꓳ ꓐꓰ ꓐꓯ ꓡꓳ꓿ ꓡ ꓞꓳ ꓕꓲ ꓣꓳ ꓬꓲ ꓓꓵꓽ ꓙˍ ꓟ ꓗꓪ ꓪꓴꓽ ꓡ ꓟꓳ ꓡ ꓝꓲ ꓢꓲ ꓠꓬꓲ ꓦ ꓜꓶꓻ ꓗꓪ ꓥ ꓟꓲ ꓪꓽ ꓜꓲ ꓚ ꓖꓴ ꓒꓴ ꓖꓶˍ ꓡꓳ꓿ ꓔꓲ ꓒ ꓒꓴ ꓐꓰ ꓢꓲ ꓤ ꓐꓴ ꓬꓰ ꓠ ꓔ ꓟ ꓝꓲ ꓓꓴ ꓟꓬꓱꓽ ꓠꓬ ꓮ ꓟꓶ ꓟ ꓦꓬꓼ ꓠꓬꓲ ꓗꓪ ꓟ ꓟꓲ ꓠꓯ ꓞꓳ ꓤ ꓐꓴ ꓠꓲꓹ ꓟ ꓔꓯ ꓒꓴ ꓖꓶ ꓖꓶ ꓢꓲ ꓠꓬꓲ ꓢꓲ ꓒ ꓬꓰ-ꓢꓴ ꓬꓲ ꓚꓴ ꓔꓯ ꓞꓳ ꓤ ꓐꓴ ꓢꓷꓸ ꓡꓰ ꓠꓹ ꓟ ꓢꓲ ꓒ ꓬꓰ-ꓢꓴ ꓬꓲ ꓚꓴ ꓔꓯ ꓬꓲ ꓟꓸ ꓟꓲ ꓔꓯ ꓞꓳ ꓤ ꓐꓴ ꓢꓷꓸ ꓡꓰ ꓠ ꓑꓯꓹ ꓑꓶꓸ ꓖꓶ ꓠ ꓔ ꓟ ꓥ ꓡꓳ꓿ ꓕꓱ ꓡꓱ ꓒꓬꓱꓼ ꓡ ꓠꓹ ꓟ ꓠꓬ ꓕꓳ ꓶ ꓵˍ ꓟ ꓗꓪ ꓐꓰ ꓵ ꓖꓴ ꓟꓽ ꓓ ꓟ ꓝꓲ ꓓꓴ ꓚꓱꓹ ꓟꓬꓽ ꓡ ꓥꓳ ꓐꓰ ꓔꓲ ꓒ ꓪ ꓔꓲ ꓡꓰ ꓐꓯ ꓡꓳ꓿ ꓔꓲ ꓒ ꓪ ꓔꓲ ꓡꓰ ꓬꓲ ꓕꓲ ꓟꓳꓽ ꓤ ꓤ ꓗꓪ ꓐꓰ ꓢꓲ ꓙꓽ ꓟꓳ ꓙ ꓘꓶꓽ ꓖꓶ ꓗꓷꓳ꓿ ꓬꓲ ꓪꓴꓸ ꓠꓽ ꓑ ꓕꓲ ꓠꓬ ꓕꓳ ꓶ ꓵˍ ꓟ ꓗꓪ ꓐꓰ ꓟꓶˍ ꓟ ꓝꓲ ꓖꓴ ꓐꓯ ꓟ ꓗꓪ ꓐꓰ ꓢꓲ ꓙꓽ ꓟꓳ ꓙ ꓗꓷꓳ꓿ ꓔꓲ ꓒ ꓪ ꓔꓲ ꓠꓬ ꓚ ꓢꓲ ꓕꓳ ꓶ ꓵˍ ꓟ ꓬꓲ ꓝꓲ ꓖꓴ ꓐꓴ ꓔꓯ ꓖꓴ ꓟꓸ ꓖꓶ ꓔ ꓡꓳ꓿ ꓜꓲꓻˍ ꓟ ꓕꓳ ꓶ ꓕꓲ ꓑꓶ ꓠꓬ ꓬꓲ ꓙꓬ ꓟꓽ ꓙꓳ ꓟ 40 ꓟꓵꓽ ꓛꓴ ꓗꓪ ꓟ ꓬꓲ ꓙꓬ ꓘꓴ ꓬꓲ ꓙꓬ ꓡꓳ ꓥ ꓡꓳ꓿ 40 ꓟꓵꓽ ꓛꓴ ꓗꓪ ꓠꓱꓸ ꓐꓯꓼ ꓬꓲ ꓙꓬ ꓓꓳꓻ ꓓꓴ ꓟꓽ ꓙꓳ ꓟ ꓑꓶꓸ ꓓꓴ ꓬꓲ ꓙꓬ ꓡꓳ ꓔꓯ ꓡꓰ ꓦ ꓡꓱ ꓔꓬ ꓪˍ ꓟ ꓡꓰ ꓐꓰ ꓥ ꓡꓳ꓿ ꓠꓲꓹ ꓟ ꓘꓶꓻ ꓡꓶꓽ ꓓꓴ ꓓꓵꓽ ꓙ ꓪꓴꓽ ꓧꓶ ꓓꓴ ꓠꓲꓹ ꓟ ꓙ ꓓꓴ ꓥꓳ ꓡꓳꓸ ꓔ ꓟ ꓡꓰ ꓟꓽ ꓒꓬꓱꓼ ꓡ ꓟ ꓪꓽ ꓘꓴˍ ꓟ ꓗꓪ ꓐꓰˍ ꓟꓲ ꓮꓸ ꓫꓵ ꓠꓲꓹ ꓗꓴ ꓟꓬ ꓗꓴ ꓟꓽ ꓟꓶ ꓟ ꓡꓰ ꓒꓬꓱꓼ ꓡ ꓟ ꓙꓵꓹ ꓗꓪ ꓜꓲꓻˍ ꓟ ꓕꓳ ꓶ ꓕꓲ ꓑꓶ ꓠꓬ ꓣꓳ ꓠꓲꓹ ꓟ ꓗꓪ ꓒꓬꓱꓼ ꓔꓬ ꓟ ꓘꓶꓻ ꓡꓶꓽ ꓓꓴ ꓫꓸ ꓓꓴ ꓐꓴ ꓔꓯ ꓮ ꓡꓲ ꓬꓰ ꓢꓲ ꓗꓳꓸ ꓘꓳ ꓙꓰ ꓠ ꓔ ꓡ ꓐꓯ ꓟ ꓔꓯ ꓝꓴ ꓬꓲ ꓖꓶ ꓐ ꓡ ꓡꓳ ꓐꓰ ꓐꓯ ꓡꓳ꓿ ꓮ ꓟꓶ ꓟ ꓦꓬꓼ ꓠꓬꓲˍ ꓡꓰ ꓐꓰ ꓣꓳ ꓣꓱꓽ ꓔꓬ ꓟ ꓟꓲ-ꓓꓲ-ꓬ ꓩꓳꓸ ꓐꓰ ꓠꓱꓸ ꓐꓯꓼ ꓚꓬꓼ ꓣꓱꓽ ꓫꓵꓽ ꓐꓴ ꓮꓽ ꓟꓬꓹ ꓟꓽ ꓙꓳ ꓡ ꓟ ꓦꓬꓼ ꓠꓬꓲ ꓗꓪ ꓞꓲ ꓞꓳ ꓤ ꓐꓴ ꓠꓬ ꓕꓳ ꓶ ꓔꓯ ꓡꓰ ꓟꓬꓽ ꓠꓬꓲ ꓵ ꓩꓴ ꓡ ꓗꓷ ꓟ ꓥ ꓡꓳ꓿ ꓚꓬꓼ ꓣꓱꓽ ꓫꓵꓽ ꓗꓪ ꓐꓰ ꓔꓳ ꓡ ꓟ ꓬꓲ ꓢꓯꓼ ꓬꓲ ꓐꓬꓱꓽ ꓐꓴ ꓠꓬ ꓞꓳ ꓤ ꓐꓴ ꓔꓯ ꓢꓷꓸ ꓠꓲ ꓮꓽ ꓟꓬꓹ ꓟꓽ ꓖꓶ꓿ ꓬꓲ ꓪꓽ ꓖꓶˍ ꓟ ꓢꓷꓸ ꓠꓲ ꓠꓬ ꓬꓲ ꓐꓱ ꓐꓱ ꓔ ꓟ ꓡꓰ ꓥ ꓡꓳ꓿ ꓖꓳ ꓡꓱ ꓥ ꓟꓲ ꓕꓳ ꓶ ꓵˍ ꓟ ꓠꓬ ꓬꓲ ꓪꓴꓸ ꓬꓲ ꓟꓶꓽ ꓟꓽ ꓙꓳ꓾ ꓡꓳꓹ ꓬꓰˍ ꓟ ꓟꓽ ꓙꓳ꓿ ꓕꓳ ꓶ ꓗꓪ ꓐꓰ ꓓꓵꓽ ꓙꓽ ꓢꓷꓸ ꓠꓲꓹ ꓚꓽ ꓜꓲꓼ ꓠꓲꓹ ꓮꓽ ꓟꓬꓹ ꓙꓳ ꓡ ꓢꓲ ꓠꓬꓲ ꓞꓳ ꓤ ꓠꓲꓹ ꓟ ꓔꓯ ꓟꓬꓽ ꓠꓬꓲ ꓢꓰꓺ ꓡꓰ ꓝꓲˍ ꓡꓳ꓿ ꓕꓳ ꓶ ꓐꓳˍ ꓟ ꓵˍ ꓟ ꓠꓬ ꓮ ꓕꓯꓽ ꓟꓲ ꓢꓯꓸ ꓔꓬ ꓟ ꓥ ꓢꓲ ꓠꓬꓲ ꓬꓲ ꓪꓰ ꓬꓲ ꓢꓶꓽ ꓥ ꓟꓲ ꓮꓽ ꓟꓬꓹ ꓪꓰ ꓡ ꓓꓱꓼ ꓡ ꓝꓲˍ ꓡꓳ꓿ ꓕꓳ ꓶ ꓵˍ ꓟ ꓗꓪ ꓐꓰ ꓵ ꓢꓴ ꓠꓬ ꓕꓳ ꓶ ꓐꓳ ꓢꓴ ꓡꓰ ꓖꓶˍ ꓟ ꓢꓷꓸ ꓠꓲꓹ ꓚꓽ ꓜꓲꓼ ꓠꓲꓹ ꓮꓽ ꓙꓵ ꓔꓯ ꓟꓶ ꓡꓰˍ ꓟ ꓪꓴꓸ ꓠꓬꓲ ꓬꓲ ꓢꓷꓸ ꓔ ꓟ ꓢꓷꓸ ꓠꓲꓹ ꓠꓬ ꓮꓽ ꓟꓬꓹ ꓟꓬꓽ ꓡ ꓡꓳ꓿ ꓢꓷꓸ ꓠꓲꓹ ꓖꓳ ꓟ ꓔꓯ ꓚꓴꓸ ꓛꓬ ꓤꓶꓻ ꓗꓪ ꓣꓱꓽ ꓞꓸ ꓡ ꓕꓯ ꓣꓱꓽ ꓛꓰ ꓙꓳ ꓙꓳˍ ꓡꓰ ꓛꓲ ꓬꓲ ꓙꓳ ꓙꓳˍ ꓡꓰ ꓣꓱꓽ ꓢꓲ ꓠꓬꓲ ꓬꓲ ꓪꓽ ꓤꓶꓻ ꓗꓪ ꓧꓪꓸ ꓡꓰˍ ꓟ ꓟꓶˍ ꓡꓳ ꓐꓰ ꓐꓯ ꓡꓳ꓿ ꓝꓮꓲ ꓠꓽ ꓑ ꓠꓬꓲ ꓠꓬ ꓕꓳ ꓶ ꓐꓱ ꓶ ꓬꓲ ꓙꓱꓹ ꓖꓶ ꓐꓯ ꓟ ꓬꓲ ꓕꓲ ꓟꓳꓼ ꓤ ꓤ ꓗꓪ ꓐꓰ ꓢꓲ ꓙꓽ ꓟꓳ ꓙꓽ ꓗꓷꓳ꓿ ꓕꓳ ꓶ ꓵˍ ꓟ ꓔꓯ ꓠꓬ ꓡꓯꓼ ꓕꓲ ꓬꓲꓼ ꓐ ꓡ ꓐꓯ ꓥ ꓟꓲ ꓔꓲ ꓒ ꓒꓬꓱꓼ ꓠꓹ ꓟ ꓢꓯꓼ ꓕꓵꓼ ꓔꓬ ꓟ ꓐꓣꓯ ꓓꓯ ꓮꓽ ꓟꓬꓹ ꓠꓬ ꓔꓲ-ꓪꓲ꓾ ꓩꓳꓸ꓾ ꓗꓳꓽ-ꓑꓬꓴ-ꓔ ꓐꓴ ꓗꓪ ꓐꓰ ꓬꓲ ꓑꓰꓹ ꓟꓽ ꓥ ꓟ ꓟꓸ ꓟꓲ ꓚꓵ ꓚꓵ ꓟꓽ ꓥ ꓟ ꓬꓲ ꓓꓳꓽ ꓐꓴ ꓞꓳ ꓤ ꓠꓲꓹ ꓟ ꓔꓯ ꓬꓲ ꓓꓳꓼ ꓒꓬꓱꓼ ꓡ ꓝꓲˍ ꓟ ꓞꓳ ꓤ ꓠꓲꓹ ꓟ ꓘꓶꓻ ꓡꓶꓽ ꓡꓰ ꓝꓲˍ ꓟ ꓢꓯꓸ ꓐꓬꓱꓽ ꓐꓴ ꓟꓽ ꓓ ꓟꓽ ꓞ ꓜꓲꓽ ꓜꓲ ꓑꓰꓹ ꓑꓰꓹ ꓬꓰˍ ꓟ ꓬꓲ ꓓꓳꓽ ꓐꓴ ꓔꓯ ꓡꓰ ꓠꓲꓹ ꓥꓳ ꓔꓬ ꓟ ꓑꓶꓸ ꓓꓴ ꓮꓽ ꓘꓶꓸ ꓒꓵꓽˍ ꓟ ꓜꓲꓻˍ ꓟ ꓕꓳ ꓶ ꓐꓴ ꓔꓯ ꓵ ꓠꓹ ꓟ ꓕꓲ ꓣꓳ ꓐꓰ ꓕꓲ ꓣꓳ ꓖꓪ ꓙꓱ ꓡꓯꓽ ꓘꓳ ꓠꓹ ꓟ ꓬꓲꓻ ꓙꓱ ꓖꓶ ꓟꓽ ꓐ ꓡꓺꓳ꓿ ꓬꓲꓻ ꓙꓱ ꓟꓽ ꓙꓳ꓿ ꓕꓲ ꓠꓬꓲ ꓠꓬꓲ ꓗꓪ ꓗ-ꓔꓳ-ꓡꓲ ꓕꓲ ꓒ ꓒꓬꓱꓼ ꓡ ꓠꓹ ꓟ ꓐꓱ ꓶ ꓙꓽ ꓖꓶ ꓔꓬ ꓟ ꓔꓲ ꓒ ꓒꓬꓱꓼ ꓢꓳ ꓦꓲ ꓐꓴ ꓗꓪ ꓠꓬ ꓕꓳ ꓶ ꓐꓱ ꓶ ꓬꓲ ꓙꓱ ꓡꓳꓼ ꓠꓽ ꓞꓲ ꓗꓷ ꓠꓽ ꓔ ꓡꓳ꓿ ꓕꓲ ꓗ ꓕꓲ ꓧꓪꓹ ꓕꓳ ꓶ ꓠꓬ ꓝꓲ ꓓꓴ ꓟꓬꓱꓽ ꓬꓰˍ ꓟ ꓗꓪ ꓣꓱꓽ ꓟ ꓬꓯꓼ ꓐꓰ ꓓꓵꓽ ꓙꓽ ꓟꓶ ꓔꓬ ꓗꓴˍ ꓡꓳ꓿ ꓕꓱ ꓡꓱ ꓠꓽ ꓓꓵꓽ ꓙꓽ ꓟꓽ ꓓ ꓟ ꓥ ꓡꓳ꓿ ꓮꓸ ꓫꓵ ꓪꓴꓸ ꓠꓬꓲ ꓥ ꓡ ꓑꓯ ꓠꓬ ꓡ ꓠꓹ ꓟ ꓦꓬꓼ ꓠꓬꓲ ꓗꓪ ꓔꓲ ꓒ ꓒꓬꓱꓼ ꓡ ꓢꓴ ꓐꓴ ꓠꓬ ꓕꓳ ꓶ ꓔꓯ ꓟꓳꓸ ꓦ ꓚꓱꓹ ꓔꓯ ꓟꓳꓸ ꓮꓽ ꓟꓬꓹ ꓢꓯꓼ ꓐꓽ ꓢꓴ ꓐꓴ ꓒꓬꓱꓼ ꓡ ꓥꓳ꓿ ꓖꓳ ꓕꓯ ꓑ ꓫꓬꓼ ꓐꓴ ꓬꓲ ꓪꓽ ꓙꓵꓻ ꓠꓲꓹ ꓚꓱꓹ ꓙꓽ ꓡꓯꓽ ꓘꓳ ꓚꓱꓹ ꓗ ꓟꓲꓽ ꓡꓲꓽ ꓒꓲꓼ ꓢꓷꓸ ꓠꓲꓹ ꓐꓴ ꓔꓯ ꓒꓶꓻ ꓟꓸ ꓖꓶ ꓠꓹ ꓟ ꓢꓯꓼ ꓐꓽˍ ꓟ ꓟꓽ ꓢꓷꓸ ꓟ ꓮ ꓣꓳ ꓡꓳꓸ ꓢꓴ ꓐꓴ ꓒꓬꓱꓼ ꓡ ꓥꓳ꓿ ꓝꓮꓲ ꓠꓬ ꓢꓲ ꓒꓽ ꓪꓴ-ꓢ ꓔꓯ ꓟꓶ ꓞꓶꓽ ꓔꓬ ꓢꓴ ꓐꓴ ꓔꓯ ꓐꓳ ꓡꓰ ꓠꓹ ꓟ ꓐꓱ ꓶ ꓔꓱꓹ ꓚꓵˍ ꓟ ꓚꓱꓹ ꓗꓪ ꓧꓳꓽ ꓣꓱꓽˍ ꓟ ꓢꓲ ꓟꓽ ꓞꓲ ꓥꓳꓽ ꓡꓰ ꓝꓲˍ ꓟ ꓚꓱꓹ ꓗꓪ ꓧꓳꓽ ꓣꓱꓽ ꓢꓴ ꓥ ꓠꓬ ꓢꓲ ꓒꓽ ꓬꓰ-ꓢꓴ ꓐꓰ ꓶꓼ ꓡꓰ ꓝꓲˍ ꓟ ꓬꓲ ꓚꓱꓹ ꓗꓪ ꓧꓳꓽ ꓣꓱꓽ ꓢꓴˍ ꓡꓰ ꓒꓬꓱꓼ ꓡ ꓥꓳ ꓐꓰ ꓐꓯ ꓢꓲ ꓠꓬꓲ ꓟꓲ ꓕꓯ ꓢꓲ ꓟꓸ ꓦꓬꓼ ꓠꓬꓲ ꓗꓪ ꓔꓲ ꓒ ꓒꓬꓱꓼ ꓡ ꓠꓹ ꓟ ꓢꓳ ꓔꓬ ꓢꓴ ꓐꓴ ꓠꓬ ꓚꓴ ꓛꓬ ꓮ ꓣꓳ ꓚꓴ ꓔꓯ ꓔꓱꓹ ꓚꓵˍ ꓟ ꓚꓱꓹ ꓗꓪ ꓧꓳꓽ ꓣꓱꓽ ꓐ ꓡ ꓠꓹ ꓟ ꓐꓱ ꓶ ꓕꓳ ꓶ ꓔꓯ ꓠꓲꓹ ꓠꓵ ꓢꓲ ꓜꓲꓻˍ ꓟ ꓕꓳ ꓶ ꓮꓽ ꓟꓬꓹ ꓵ ꓡꓯ ꓐꓰ ꓐꓯ ꓢꓲ ꓠꓬꓲ ꓔꓲ ꓒ ꓪ ꓔꓲ ꓠꓬ ꓬꓲ ꓢꓷꓸ ꓙ ꓟꓳ ꓙ ꓘꓶꓽ ꓔꓯ ꓬꓲ ꓟꓶ ꓢꓰꓼ ꓗꓷꓳ꓿ꓟꓽ ꓢꓯꓼ ꓦ ꓢꓲ ꓢꓯꓸ ꓔꓬ ꓪ ꓟ ꓤ ꓓꓴ ꓓꓳ ꓓꓴ ꓡꓱ ꓓꓴ ꓗꓪ ꓓꓴ ꓮꓽ ꓙꓵ ꓑꓲꓸ ꓜꓲꓼ ꓡꓰˍ ꓟ ꓪꓽ ꓑ ꓙꓽ ꓪ ꓢꓲ ꓡꓳꓸ ꓟꓳ ꓪ ꓟ ꓟꓳꓼ ꓡꓳ ꓢ ꓗꓪ ꓮꓸ ꓫꓵ ꓟꓽ ꓟꓳ ꓟꓽ ꓘꓳ ꓢꓯꓸ ꓔꓬ ꓪ ꓟ ꓥꓪ ꓪꓴ-ꓢ ꓠꓴ ꓣꓱꓽ ꓛꓰ ꓗꓪ ꓐꓰ ꓪꓴ-ꓢ ꓠꓴ ꓔꓯ ꓥꓪ ꓫꓱꓸ ꓖꓶˍ ꓗꓪ ꓮꓸ ꓫꓵ ꓟꓽ ꓟꓳ ꓟꓽ ꓘꓳ ꓢꓯꓸ ꓔꓬ ꓪ ꓟ ꓪ ꓪꓴ-ꓢ ꓥꓳ ꓣꓱꓽ ꓛꓰ ꓗꓪ ꓐꓰ ꓪꓴ-ꓢ ꓠꓴ ꓔꓯ ꓥꓪ ꓫꓱꓹ ꓗꓷ ꓥꓳ꓿ ꓥꓪ ꓕꓲ ꓤꓶꓻ ꓡꓰ ꓗꓪ ꓥꓪ ꓖꓴ ꓘꓳ ꓖꓴ ꓠꓴ ꓥꓳ꓿ ꓥꓪ ꓗꓪ ꓖꓳ ꓓꓱ ꓠꓬ ꓠꓲꓹ ꓦꓲ ꓙꓳ ꓡꓰ ꓥ ꓠꓬꓲ ꓚꓲ ꓛꓬ ꓢꓯꓼ ꓪ ꓗꓪ ꓐꓰ ꓐ ꓡ ꓟ ꓟ ꓣꓳ ꓥꓪ ꓬꓲ ꓒꓬꓱꓼ ꓡ ꓟ ꓟꓲ ꓮꓽ ꓙꓵ ꓠꓴ ꓣꓱꓽ ꓛꓰ ꓗꓪ ꓐꓰ ꓥꓪ ꓕꓲ ꓤꓶꓻ ꓡꓰ ꓗꓪ ꓥꓪ ꓘꓳ ꓖꓴ ꓠꓴ ꓥꓳ꓿ ꓥꓪ ꓗꓪ ꓖꓳ ꓓꓱ ꓠꓬ ꓠꓲꓹ ꓦꓲ ꓙꓳ ꓡꓰ ꓥ ꓠꓬꓲ ꓚꓲ ꓛꓬ ꓢꓯꓼ ꓪ ꓗꓪ ꓐꓰ ꓐ ꓡ ꓟ ꓟ ꓣꓳ ꓥꓪ ꓬꓲ ꓒꓬꓱꓼ ꓡ ꓟ ꓟꓲ ꓮꓽ ꓙꓵ ꓠꓴ ꓣꓱꓽ ꓛꓰ ꓗꓪ ꓐꓰ ꓣ ꓟꓳ ꓪꓴ-ꓢ꓿ꓕꓱ ꓕꓲ ꓐ ꓗꓪ ꓠꓬ ꓟꓸ ꓒ ꓬꓳ-ꓦ ꓥꓪ ꓢ ꓔꓶ ꓡꓰ ꓙꓲ-ꓠꓴ-ꓫꓲ ꓒꓶꓻ ꓟ ꓔꓯ ꓐꓰ ꓟ ꓖꓶ ꓡ ꓥꓳ꓿ꓠꓲꓹ ꓠꓵ ꓟ ꓮꓽ ꓐꓽ ꓟ ꓮꓸ ꓬꓲꓼ ꓠꓬꓲ ꓤ ꓐꓴ ꓧꓪ ꓧꓪ ꓥ ꓡ꓿ ꓮ ꓟꓶ ꓟꓲꓽ ꓙꓬ ꓢꓲ ꓢꓲ ꓒꓽ ꓬꓰ-ꓢꓴ ꓡꓰ ꓘꓳ ꓣꓴ ꓞꓳ ꓘꓳꓼ ꓗꓪ ꓟꓽ ꓙꓳ ꓟꓽ ꓓ ꓟ ꓥ ꓠꓬ ꓟꓽ ꓬꓰ ꓟꓽ ꓓ ꓟ ꓡꓲꓽ ꓒꓰꓼ ꓥ ꓠꓬ ꓟꓲꓽ ꓐꓬꓱꓽ ꓘꓶꓽ ꓢ-ꓗꓷ-ꓟꓯ-ꓓꓴ ꓫꓵꓽ ꓚꓱꓹ ꓟꓸ ꓟꓲ ꓕꓲ ꓫꓵꓽ ꓑꓶꓸ ꓝꓸ ꓕꓲ ꓫꓵꓽ ꓢꓳ ꓓꓴ ꓬꓲ ꓡꓯ꓿ ꓢꓲ ꓒꓽ ꓬꓰ-ꓢꓴ ꓫꓬꓹ ꓔꓶ ꓔ ꓟ ꓡꓲꓽ ꓒꓰꓼ ꓟꓲ ꓐꓱ ꓘꓶ ꓥ ꓠꓬ ꓢ-ꓗꓷ-ꓟꓯ-ꓓꓴ ꓠꓬ ꓕꓲ ꓝꓴꓲ ꓞꓲꓼ ꓫꓬ ꓟ꓾ ꓠꓬꓲ ꓠꓬ ꓦ ꓢꓯꓼ ꓧꓳꓽ ꓡꓴꓽ ꓖꓶˍ ꓟ꓾ ꓢ ꓢꓲꓽ ꓫꓬ ꓗꓳ ꓓꓱ꓾ ꓡꓲ ꓝꓴꓲ ꓬꓲꓼˍ ꓟ꓾ ꓥꓪꓽ ꓮꓽ ꓚꓬꓼ ꓞꓷꓹ ꓟꓲ ꓖꓶˍ ꓟ꓾ ꓛꓳ ꓔꓲ ꓒ ꓙꓵꓽ ꓪ ꓖꓶˍ ꓟ꓾ ꓫꓵꓽ ꓤ ꓟꓶ ꓝꓴꓲ ꓟ ꓕꓱ ꓫꓵꓽ ꓫꓵꓽ ꓥ ꓡꓳ꓿ ꓕꓱ ꓫꓵꓽ ꓫꓵꓽ ꓟ ꓗꓪ ꓐꓰ ꓓꓽ ꓪꓴꓸ ꓝꓴꓲ ꓞꓲꓼ ꓫꓬ ꓟ ꓟꓲ ꓐꓱ ꓘꓶ ꓡꓲꓽ ꓒꓰꓼ ꓔꓯ ꓟꓳꓸ ꓐꓯˍ ꓥꓳ꓿ ꓟꓸ ꓟꓲ ꓕꓱ ꓟ ꓬꓳ-ꓦ ꓔꓳ ꓶ 3 ꓕꓱ 1 ꓝꓲꓸ ꓐꓰ 8 ꓝꓲꓸ꓾ ꓝꓮꓲ ꓠꓬ ꓟ-ꓕꓲ ꓔꓳ ꓶ 28 ꓕꓱ 18 ꓝꓲꓸ ꓐꓰ 19 ꓝꓲꓸ ꓗꓪ ꓖꓳ ꓔ ꓟ ꓟꓸ ꓟꓲ ꓥ ꓡꓳ꓿ ꓖꓳ ꓕꓲ ꓖ ꓗꓪ ꓝꓴꓲ ꓞꓲꓼ ꓫꓬ ꓠꓹ ꓟ ꓔꓯ ꓟꓳꓸ ꓢꓲ ꓒꓽ ꓬꓰ-ꓢꓴ ꓐꓯ ꓒꓶ ꓖꓶˍ ꓟ ꓥ ꓠꓬ ꓕꓳ ꓪꓽ ꓖꓶ ꓔ ꓟ ꓮ ꓡꓲ ꓐꓰ ꓫꓬꓹ ꓦꓵ ꓠ ꓔ ꓟ ꓖꓳ ꓔ ꓟ ꓠꓬ ꓬꓳ-ꓦ ꓔꓳ ꓶ 3 ꓕꓱ 1 ꓝꓲꓸ ꓐꓰ 8 ꓝꓲꓸ ꓗꓪ ꓥ ꓡꓳ꓿ ꓒ-ꓡꓲ-ꓢꓷ ꓡ ꓞꓳ ꓠꓬ ꓠꓲ-ꓗꓳ-ꓓꓲ-ꓟꓴ ꓟꓲ ꓔ ꓟ ꓬꓴ-ꓓ ꓡ ꓞꓳ ꓔꓯ ꓙꓵꓽ ꓢꓴ ꓕꓲ ꓣꓳ ꓙꓳˍ ꓡꓳ꓿ ꓖꓳ ꓕꓲ ꓣꓳ ꓠꓬ ꓢ ꓘꓪ ꓕꓯ ꓢꓲ ꓒꓽ ꓬꓰ-ꓢꓴ ꓔꓯ ꓡ ꓢꓲ ꓟꓸ ꓒꓽꓳ꓾ ꓠꓴ ꓠꓽ ꓪꓴ-ꓢ ꓗꓪ ꓐꓰ ꓡꓻˍ ꓟ ꓟꓸ ꓒ ꓕꓲ ꓣꓳ ꓥ ꓟ ꓥꓪ ꓠꓴꓽ ꓢꓷꓸˍ ꓡꓳ꓿ ꓮ ꓡꓲꓳ ꓐꓯ ꓠꓬ ꓠꓴ ꓬꓰˍ ꓟ ꓢꓷꓸ ꓡꓰ ꓓꓴ ꓕꓱ ꓟ ꓕꓱ ꓟꓬ ꓛꓵꓽ ꓟ ꓪꓴ-ꓢ ꓬꓲ ꓐꓰ ꓟꓽ ꓔꓬ ꓕꓯ ꓠꓽ ꓮꓽ ꓟꓹ ꓟꓲ ꓬꓲ ꓟꓽ ꓐ ꓡ ꓐꓯˍ ꓡꓳ꓿ ꓬꓰ-ꓢꓴ ꓡꓰ ꓬꓲ ꓔꓯ ꓥꓪ ꓔꓱꓹ ꓔꓱꓹꓼ ꓐꓰ ꓠꓴ ꓔꓯ ꓐꓯ ꓖꓶˍ ꓠꓬꓲ ꓫꓬꓹ ꓦꓵ ꓔ ꓢꓴ ꓟꓽ ꓥ ꓠꓬ ꓪꓴ-ꓢ ꓗꓴꓷꓼ ꓟꓳꓻ ꓟꓽ ꓓ ꓐꓯ ꓖꓶˍ ꓡꓳ꓿ ꓠꓲ-ꓗꓳ-ꓓꓲ-ꓟꓴ ꓡꓰ ꓬꓲ ꓔꓯ ꓡꓽ ꓞꓳ ꓕꓲ ꓣꓳ ꓟꓳꓽ ꓡꓰ ꓗꓸ ꓠꓯꓸ ꓮ ꓡꓲ ꓐꓰ ꓝꓮꓲ ꓦꓵ ꓠ ꓢꓰꓽ ꓡ꓿ ꓬꓲ ꓟꓹ ꓟ ꓜꓽ ꓘꓶꓻ ꓗꓪ ꓝꓮꓲ ꓕꓲ ꓧꓪꓹ ꓓꓵꓽ ꓙꓰ ꓢꓲ ꓦꓵ ꓐ ꓡ ꓢꓰꓽ ꓡ ꓐꓰ ꓠ ꓠꓬꓲˍ ꓡꓳ꓿ ꓬꓰ-ꓢꓴ ꓡꓰ ꓒꓳꓹ ꓖꓶ ꓢꓲ ꓥꓪ ꓔꓱꓹ ꓔꓱꓹꓼ ꓐꓰ ꓠꓴ ꓔꓯ ꓐꓯ ꓖꓶˍ ꓠꓬꓲ ꓮꓽ ꓟ ꓥ ꓟꓲ ꓬꓲꓻ ꓙꓬ ꓐꓰ ꓦ ꓡꓰ ꓦꓵ ꓔ ꓟ ꓟꓽ ꓥ ꓠꓬ ꓪꓴ-ꓢ ꓗꓴꓷꓼ ꓗꓪ ꓓꓵꓽ ꓡꓰ ꓟꓽ ꓓ꓿ ꓧꓪꓽ ꓡꓰ ꓦꓵ ꓔ ꓟ ꓠꓬ ꓧꓪꓽ ꓥ ꓡꓳ꓿ ꓦ ꓡꓰ ꓦꓵ ꓔ ꓟ ꓠꓬ ꓦ ꓥ ꓡꓳ ꓐꓯˍ ꓡꓳ꓿ ꓟꓸ ꓟꓲ ꓕꓱ ꓟ ꓗꓪ ꓬꓳꓸ ꓚꓬꓸ ꓟ ꓬꓰ-ꓢꓴ ꓡꓰ ꓠꓲ-ꓗꓳ-ꓓꓲ-ꓟꓴ ꓔꓯ ꓠꓬꓲꓽ ꓧꓪꓹ ꓐꓯˍ ꓟ ꓐꓯ ꓘꓶꓽ ꓠꓬ ꓮꓽ ꓘꓶꓸ ꓬꓳꓸ ꓚꓬꓸ ꓟ ꓥꓳ꓿ ꓖꓳ ꓟ ꓠꓬ ꓫꓬꓹ ꓦꓵ ꓔ ꓢꓴ ꓟꓽ ꓥ ꓠꓬ ꓪꓴ-ꓢ ꓗꓴꓷꓼ ꓟꓳꓻ ꓟꓽ ꓓ꓿ ꓠꓬꓲ ꓗꓷ ꓕꓲ ꓘꓶꓽ ꓠꓬ ꓮꓽ ꓟ ꓥ ꓟꓲ ꓬꓲꓻ ꓙꓬ ꓐꓰ ꓦ ꓡꓰ ꓦꓵ ꓔ ꓟ ꓟꓽ ꓥ ꓠꓬ ꓪꓴ-ꓢ ꓗꓴꓷꓼ ꓗꓪ ꓓꓵꓽ ꓡꓰ ꓟꓽ ꓓ꓿ ꓢꓲ ꓒꓽ ꓬꓰ-ꓢꓴ ꓐꓯ ꓘꓶꓽ ꓠꓬꓲꓽ ꓘꓶꓽ ꓡꓱꓸꓼ ꓠꓬ ꓬꓲ ꓟꓸ ꓟꓲ ꓕꓲ ꓫꓬꓼ ꓡꓰ ꓥꓳ꓿ ꓪꓴ-ꓢ ꓗꓴꓷꓼ ꓗꓪ ꓛꓲ ꓪ ꓠꓹ ꓟ ꓓꓵꓽ ꓙꓰ ꓪ ꓠꓹ ꓟ ꓮꓽ ꓟ ꓥ ꓟꓲ ꓝꓴꓲ ꓞꓲꓼ ꓫꓬ ꓢꓴˍ ꓡꓰ ꓓꓵꓽ ꓙꓰ ꓓꓻ ꓥꓳ ꓐꓯˍ ꓟ ꓥꓳ꓿ ꓠꓲ-ꓗꓳ-ꓓꓲ-ꓟꓴ ꓠꓬ ꓞꓲ ꓪꓴꓽ ꓢꓴ ꓠꓬ ꓮ ꓡꓲ ꓐꓰ ꓬꓲ ꓟꓹ ꓟ ꓜꓽ ꓘꓶꓻ ꓗꓪ ꓝꓮꓲ ꓕꓲ ꓧꓪꓹ ꓓꓵꓽ ꓙꓰ ꓢꓲ ꓦꓵꓻ ꓠꓲꓹ ꓡ ꓐꓰ ꓬꓰ-ꓢꓴ ꓔꓯ ꓠꓽ ꓠꓬꓲˍ ꓡꓳ꓿ ꓬꓰ-ꓢꓴ ꓠꓬ ꓝꓮꓲ ꓫꓬꓹ ꓦꓵ ꓢꓴ ꓟꓽ ꓥ ꓠꓬ ꓟꓴꓽ ꓗꓪ ꓗꓴꓷꓼ ꓗꓪ ꓓꓵꓽ ꓙꓰ ꓟꓽ ꓓꓵꓽ ꓙꓰ ꓧꓳꓹ ꓖꓶˍ ꓟ ꓥꓳ꓿ ꓕꓯꓽ ꓢꓲ ꓗꓪ ꓟ ꓟꓸ ꓟꓲ ꓬꓲ ꓧꓶꓹ ꓚ ꓠꓬ ꓪꓴꓽ ꓪꓴꓽ ꓣꓳ ꓣꓳ ꓮꓽ ꓟ ꓥ ꓟꓲ ꓫꓬꓹ ꓦꓵˍ ꓟ ꓙꓳ ꓠ ꓔ ꓟ ꓐꓯ ꓘꓶꓽ ꓥꓳ꓿ ꓝꓮꓲ ꓮ ꓡꓲ ꓐꓰ ꓬꓲꓻ ꓙꓬ ꓐꓰ ꓦ ꓡꓰ ꓫꓬꓹ ꓦꓵ ꓠ ꓔ ꓟ ꓬꓰ-ꓢꓴ ꓫꓵꓻ ꓢꓲ ꓝꓮꓲ ꓢꓯꓸ ꓬꓲꓼ ꓡ ꓟ ꓗꓸ ꓠꓯ ꓝꓲ ꓓꓴ ꓐꓴ ꓔꓯ ꓕꓳ ꓪꓽ ꓖꓶ ꓔ ꓟ ꓠꓬ ꓟ-ꓕꓲ-ꓔꓳ ꓶ 28 ꓕꓱ 18 ꓝꓲꓸ ꓐꓰ 19 ꓝꓲꓸ ꓗꓪ ꓖꓳ ꓔ ꓡꓳ ꓠ ꓠꓹ ꓡꓯ꓿ ꓖꓳ ꓡꓱ ꓠꓬꓲ ꓠꓴ ꓪꓽ ꓙꓰ ꓢꓲ ꓞꓳ ꓫꓵꓽ ꓥ ꓕ ꓑꓳꓸ ꓔꓯ ꓢꓲ ꓤ ꓬꓲ ꓝꓲ ꓢꓲ ꓐꓹ ꓐ ꓮꓸ ꓐꓲ ꓢꓲꓽ ꓫꓬ ꓟ ꓦ ꓟꓲ ꓗꓪ ꓐꓰ ꓬꓲ ꓪꓽ ꓔꓯ ꓗꓳ ꓓꓵꓽ ꓔꓲꓹ ꓖꓶ꓿ ꓟꓸ ꓟꓲ ꓕꓱ ꓟ ꓣꓳ ꓚꓵˍ ꓟ ꓥꓳ꓿ ꓝꓮꓲ ꓫꓬꓹ ꓦꓵ ꓥ ꓠꓬ ꓗꓳ ꓓꓵꓽ ꓔꓲꓹ ꓥ ꓠꓬ ꓞꓲꓽ ꓫꓬ ꓖꓶ ꓕꓯ ꓗꓳ ꓓꓵꓽ ꓔꓲꓹ ꓖꓶ ꓢꓴ ꓠꓬ ꓐꓹ ꓐ ꓮꓸ ꓐꓲ ꓢꓲꓽ ꓫꓬ ꓟ ꓦ ꓟꓲ ꓗꓪ ꓐꓰ ꓔꓲꓹ ꓖꓶˍ ꓥꓳ꓿ ꓥ ꓠꓬ ꓞꓲꓽ ꓫꓬ ꓖꓶˍ ꓥꓳ ꓐꓰ ꓐꓯ ꓠꓹ ꓟ ꓠꓬ ꓬꓲ ꓓꓽ ꓟ ꓣꓳ ꓚꓵˍ ꓟ ꓕꓲ ꓘꓶꓽ ꓥꓳ꓿ ꓬꓰ-ꓢꓴ ꓕꓳ ꓪꓽ ꓖꓶ ꓔ ꓟ ꓠꓬ ꓗꓳ ꓓꓵꓽ ꓔꓲꓹ ꓕꓯ ꓞꓲꓽ ꓫꓬ ꓕꓯ ꓢ ꓣꓳ ꓕꓱ ꓗꓳ ꓓꓵꓽ ꓟꓲ ꓗꓪ ꓐꓰ ꓫꓬꓹ ꓪꓰ ꓠ ꓔ ꓟ ꓕꓳ ꓪꓽ ꓓꓽ ꓟ ꓥꓳ꓿ ꓬꓳ ꓚꓲ ꓔ ꓓꓴ ꓐꓯ ꓘꓶ ꓙꓲ-ꓢꓴ ꓢꓲ ꓤ ꓕꓲ ꓘꓳ ꓣꓴ ꓞꓳ ꓡꓰ ꓕꓲ ꓘꓳ ꓣꓴ ꓞꓳ ꓘꓴꓽ ꓗꓪ ꓠꓯꓸꓼ ꓗꓪ ꓗꓳ ꓓꓵꓽ ꓔꓲꓹˍ ꓟ ꓡꓲꓽ ꓙꓳ ꓔꓬ ꓟ ꓥꓳ꓿ ꓢꓲ ꓤ ꓐꓴ ꓔꓯ ꓗꓳ ꓓꓵꓽ ꓔꓲꓹ ꓖꓶ ꓢꓴ ꓐꓴ ꓠꓬ ꓮꓽ ꓟ ꓥ ꓟꓲ ꓢ ꓣꓳ ꓕꓲ ꓗꓳ ꓓꓵꓽ ꓟꓲ ꓞꓶꓻ ꓢꓲ ꓗꓳ ꓓꓵꓽ ꓔꓲꓹ ꓗꓷ ꓠꓹ ꓟ ꓣꓳ ꓚꓵˍ ꓟ ꓬꓲ ꓓꓽ ꓟ ꓕꓲ ꓘꓶꓽ ꓥ ꓟ ꓔꓯ ꓣꓳ ꓧꓪꓸ ꓛꓲ ꓚꓲ ꓔ ꓓꓴ ꓬꓰ ꓡꓯ꓿ ꓬꓲ ꓟꓶ ꓕꓲ ꓘꓶꓽ ꓐꓯˍ ꓥꓳ꓿ ꓝꓴꓲ ꓞꓲꓼ ꓫꓬ ꓗꓳ ꓓꓵꓽ ꓔꓲꓹ ꓘꓳꓹ ꓣꓳ ꓕꓯ ꓪꓴ-ꓢ ꓣꓱꓽ ꓛꓰ ꓘꓳꓹ ꓣꓳ ꓟꓶˍ ꓟ ꓠꓬ ꓡꓲ ꓫꓵꓽ ꓙꓳˍ ꓡꓳ꓿ ꓗꓳ ꓓꓵꓽ ꓔꓲꓹ ꓕꓯ ꓘꓳꓹ ꓣꓳ ꓢꓴ ꓖꓳ ꓕꓲ ꓣꓳ ꓠꓬ ꓕꓲ ꓬꓲ ꓚꓰ ꓬꓲ ꓪꓴꓸ ꓝꓴꓲ ꓫꓬꓻ ꓡꓰˍ ꓟ ꓬꓲ ꓚꓰ ꓬꓲ ꓪꓴꓸ ꓝꓴꓲ ꓫꓬꓻ ꓐꓯˍ ꓟ ꓠꓬ ꓮꓸ ꓓꓯꓽ ꓐꓰ ꓬꓲ ꓪꓽ ꓪꓴ-ꓢ ꓕꓳ ꓪꓽ ꓔꓯ ꓟꓽ ꓠ ꓡꓳꓸ ꓢꓲ ꓛꓬ ꓗꓷ ꓟ ꓝꓴꓲ ꓔꓯ ꓐꓯˍ ꓟ ꓥ ꓡꓳ꓿ ꓠꓬꓲ ꓞꓲꓽ ꓪꓴꓽ ꓢꓴ ꓠꓬ ꓚꓲ ꓛꓬ ꓬꓲꓻ ꓫꓬ ꓗꓷ ꓟ ꓝꓴꓲ ꓮꓽ ꓙꓵ ꓫꓬꓻ ꓡꓰˍ ꓥꓳ꓿ ꓢ ꓪꓴ-ꓢ ꓢꓯꓼ ꓟꓬ ꓘꓳꓹ ꓣꓳ ꓟꓶˍ ꓡꓳ꓿ ꓡꓲ ꓠꓬ ꓘꓳ ꓣꓴ ꓞꓳ ꓘꓴꓽ ꓗꓪ ꓙꓲ-ꓢꓴ ꓢꓲ ꓤ ꓒꓬꓱꓼ ꓬꓰˍ ꓡꓳ꓿ ꓕꓱ ꓟ ꓠꓬ ꓣꓳ ꓝꓴꓲ ꓗꓳ ꓓꓵꓽ ꓔꓲꓹ ꓕꓯ ꓘꓳꓹ ꓣꓳ ꓟꓶˍ ꓟ ꓪꓴ-ꓢ ꓣꓱꓽ ꓛꓰ ꓚꓱꓹ ꓥ ꓡꓳ꓿ ꓖꓳ ꓡꓱ ꓠꓬꓲ ꓟꓲꓽ ꓕꓯꓽ ꓢꓲ ꓗꓪ ꓝꓮꓲ ꓝꓸ ꓢꓲ ꓠꓲ ꓟꓲꓽ ꓐꓬꓱꓽ ꓘꓶꓽ ꓢꓲ ꓒꓽ ꓬꓰ-ꓢꓴ ꓬꓰ ꓔ ꓟ ꓡꓲꓽ ꓒꓰꓼ ꓚꓱꓹ ꓔꓯ ꓟꓳꓸ ꓢꓳ ꓝꓸ ꓓꓴ ꓬꓰ ꓡꓯ ꓧꓪꓸ ꓧꓪ ꓔꓬ꓿ ꓕꓱ ꓕꓲ ꓐꓽ ꓗꓪ ꓠꓬ ꓮ ꓣꓱꓽ ꓡꓰ ꓢꓲ ꓢꓰꓽ ꓔꓯ ꓠꓹ ꓠꓹ ꓢꓰꓽ ꓖꓶ ꓔꓬ ꓢꓴ ꓮꓽ ꓙꓵ ꓢꓴ ꓐꓱ ꓶ ꓟꓴꓽ ꓖꓪ ꓡꓰ ꓫꓵꓻ ꓔꓯ ꓒꓴ ꓖꓶ ꓩꓴ ꓡ ꓥꓳ꓿ ꓠꓻ ꓡꓳꓹ ꓢꓲ ꓢꓰꓽ ꓪꓽ ꓣꓳ ꓓꓰꓽ ꓬꓲ ꓡꓯ ꓮꓽ ꓙꓵ ꓢꓴ ꓧꓪ ꓧꓪ꓿